ꓠꓲꓹ ꓠꓵ ꓟ ꓬꓲꓼ ꓠꓬꓲ ꓤ ꓪꓴꓸ ꓠꓬꓲ ꓠꓬꓲ ꓠꓬ ꓢꓲ ꓒꓽ ꓬꓰ-ꓢꓴ ꓠꓬ ꓧꓪꓽ ꓗꓳꓹ ꓓꓵ ꓡꓰ ꓟꓽ ꓞꓲ ꓣꓳ ꓠꓲꓹ ꓟ ꓔꓯ ꓥ ꓟꓲ ꓬꓲ ꓓꓽ ꓡꓰ ꓞꓲ ꓠꓲꓹ ꓫꓵˍ ꓡꓳ꓿ ꓖꓳ ꓟ ꓑꓶꓸ ꓓꓴ ꓬꓲ ꓔꓯ ꓙꓵꓻ ꓐꓰ ꓐꓯ ꓟ ꓟꓸ ꓟꓲ ꓝꓲꓸ ꓗꓪ ꓐꓰ ꓣꓳ ꓠ ꓡꓳꓸ ꓓꓴ ꓥꓳ꓿ ꓟꓸ ꓟꓲ ꓝꓲꓸ ꓠꓬ ꓟ-ꓘꓳ ꓕꓳ ꓶ 3 ꓕꓱ 7 ꓝꓲꓸ ꓗꓪ ꓐꓰ 12 ꓝꓲꓸ ꓗꓪ ꓟ ꓥꓳ꓿ ꓟꓸ ꓟꓲ ꓝꓲꓸ ꓘꓴꓽ ꓗꓪ ꓠꓬ ꓢꓲ ꓒꓽ ꓬꓰ-ꓢꓴ ꓔꓬ ꓗꓪ ꓡ ꓞꓳ ꓮ ꓟꓬꓹ ꓜꓲꓼ ꓞꓲ ꓡ ꓡꓳ꓿ ꓢꓲ ꓒꓽ ꓬꓰ-ꓢꓴ ꓔꓯ ꓕꓳ ꓠ ꓗꓷ ꓡꓰ ꓗꓪ ꓞꓲ ꓡ ꓞꓳ ꓟꓬꓽ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓡ ꓞꓳ ꓮ ꓟꓬꓹ ꓠꓬ ꓠꓻ ꓫꓵꓽ ꓠꓻ ꓙꓰ ꓠꓻ ꓔꓬ ꓠꓬꓲ ꓠꓲꓽ ꓜꓲꓽ ꓞꓹ ꓠꓬꓲ ꓬꓲ ꓫꓵꓹ ꓙꓰ ꓗ ꓠꓬꓲ ꓐꓰ ꓓꓻ ꓟ ꓑꓶꓸ ꓓꓴ ꓫꓬꓹ ꓖꓶ ꓠꓹ ꓟ ꓕꓱ ꓡꓰ ꓐꓰ ꓢꓲ ꓒꓽ ꓬꓰ-ꓢꓴ ꓔꓬ ꓗꓪ ꓞꓲ ꓡ ꓟ ꓟꓳ꓿ ꓕꓱ ꓟ ꓑꓶꓸ ꓓꓴ ꓡ ꓞꓳ ꓬꓲ ꓜꓴꓻ ꓬꓲ ꓟꓯꓼ ꓠꓬ ꓢꓲ ꓒꓽ ꓬꓰ-ꓢꓴ ꓚꓳ ꓡꓳ ꓡꓳ ꓗꓪ ꓢꓲ ꓒꓽ ꓬꓰ-ꓢꓴ ꓔꓯ ꓕꓳ ꓠ ꓞꓲ ꓗꓷ ꓡꓰꓳ꓿ ꓢꓲ ꓒꓽ ꓬꓰ-ꓢꓴ ꓠꓬ ꓡ ꓞꓳ ꓮ ꓟꓬꓹ ꓔꓯ ꓠꓻ ꓫꓬꓹ ꓖꓶ ꓡꓳ꓿ ꓠꓲꓽ ꓔꓯ ꓥ ꓟꓲ ꓬꓲ ꓖꓼ ꓓꓳ ꓗꓷ ꓡꓳ꓿ ꓙꓳ ꓟ ꓮꓽ ꓙꓵ ꓔꓯ ꓥ ꓟꓲ ꓬꓲ ꓓꓻ ꓡꓰ ꓝꓲ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓖꓳ ꓕꓲ ꓑꓹ ꓗꓪ ꓠꓬ ꓬꓲ ꓝꓲ ꓓꓴ ꓐꓴ ꓔꓯ ꓕꓱ ꓡꓱ ꓐꓯ ꓡꓳ꓿ ꓠꓴ ꓪꓽ ꓡꓲ ꓔꓯ ꓜꓽ ꓖꓶ ꓔ꓿ ꓮ ꓡꓲꓳ ꓐꓯ ꓠꓬ ꓕꓱ ꓗꓪ ꓡ ꓞꓳ ꓮ ꓟꓬꓹ ꓙꓳ ꓠꓬꓲ ꓣꓳ ꓔꓯ ꓕꓳ ꓠ ꓞꓲ ꓗꓷ ꓡꓰꓳ꓿ ꓕꓱ ꓟ ꓑꓶꓸ ꓓꓴ ꓣꓳ ꓠꓱꓸ ꓐꓯꓼ ꓕꓲ ꓖ ꓗꓪ ꓙꓰ ꓢꓲ ꓠꓬꓲ ꓣꓳ ꓠꓻ ꓫꓬꓹ ꓙꓰ ꓡꓯ ꓐꓰ ꓐꓯ ꓡꓳ꓿ ꓕꓱ ꓟ ꓠꓬ ꓢꓲ ꓒꓽ ꓬꓰ-ꓢꓴ ꓠꓬ ꓡ ꓞꓳ ꓬꓲ ꓜꓴꓻ ꓬꓲ ꓟꓯꓼ ꓔꓯ ꓠꓻ ꓫꓬꓹ ꓖꓶ ꓠꓲꓹ ꓫꓵˍ ꓟ ꓠꓲꓹ ꓟ ꓟꓽ ꓙꓳ ꓠꓬꓲ ꓟꓽ ꓥ꓿ ꓬꓲ ꓠꓬ ꓧꓪꓽ ꓗꓳꓹ ꓓꓵ ꓠꓻ ꓫꓬꓹ ꓖꓶˍ ꓟ ꓕꓯꓽ ꓢꓲ ꓢꓲ ꓒꓽ ꓬꓰ-ꓢꓴ ꓠꓬ ꓡ ꓞꓳ ꓠꓲꓹ ꓟ ꓔꓯ ꓫꓬꓻ ꓠꓲꓹ ꓫꓵˍ ꓟ ꓥꓳ꓾ ꓫꓬꓻ ꓓꓻ ꓡꓰ ꓞꓲ ꓠꓲꓹ ꓫꓵˍ ꓟ ꓥꓳ꓿ ꓕꓱ ꓟ ꓑꓶꓸ ꓓꓴ ꓞꓳ ꓤ ꓠꓲꓹ ꓟ ꓔꓯ ꓢꓲ ꓒꓽ ꓬꓰ-ꓢꓴ ꓫꓬꓹ ꓖꓶ ꓐ ꓡ ꓠꓹ ꓟ ꓠꓬ ꓢꓲ ꓒꓽ ꓬꓰ-ꓢꓴ ꓔꓯ ꓙꓵꓻ ꓠꓹ ꓟ ꓥꓳ꓿ ꓧꓪꓽ ꓗꓳꓹ ꓓꓵ ꓐꓱ ꓶ ꓡꓰ ꓡ ꓞꓳ ꓠꓬ ꓥꓳ ꓡꓳ ꓔꓬ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓠꓲꓹ ꓟ ꓐꓱ ꓶ ꓦ ꓶ ꓟꓬ ꓐꓱ ꓶ ꓥ ꓟꓲ ꓓꓻ ꓡꓰ ꓠꓹ ꓟ ꓬꓲ ꓔꓯ ꓙꓵꓻ ꓠꓹ ꓟ ꓬꓲ ꓥꓳ ꓡꓳ ꓔꓬ ꓟ ꓥꓳ꓿ ꓕꓱ ꓟ ꓑꓶꓸ ꓓꓴ ꓬꓲ ꓠꓬ ꓡ ꓞꓳ ꓮꓽ ꓟꓬꓹ ꓔꓯ ꓫꓬꓹ ꓖꓶ ꓗꓸ ꓠꓯꓸ ꓙꓲ ꓓꓻ ꓟ ꓔꓯ ꓠꓬ ꓗꓶꓸ ꓔꓲ ꓢꓲ ꓠꓬꓲ ꓬꓲ ꓠꓬ ꓝꓮꓲ ꓕꓲ ꓖꓽ ꓗꓪ ꓙꓰ ꓡꓳ꓿ ꓕꓱ ꓡꓱ ꓗꓶꓸ ꓔꓲ ꓟ ꓠꓬ ꓢꓲ ꓒꓽ ꓬꓰ-ꓢꓴ ꓔꓯ ꓠꓲꓹ ꓟ ꓗꓪ ꓐꓰ ꓙꓵꓻ ꓠꓲꓹ ꓗꓪ ꓐꓰ ꓙꓵꓻ ꓢꓲ ꓠꓬꓲ ꓝꓲꓸ ꓛꓬ ꓦ ꓔꓯ ꓓꓻ ꓡꓰ ꓠꓹ ꓟ ꓧꓪꓽ ꓗꓳꓹ ꓓꓵ ꓓꓻ ꓠꓹ ꓟ ꓥꓳ꓿ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓣꓳ ꓥ ꓟꓲ ꓢꓲ ꓒꓽ ꓬꓰ-ꓢꓴ ꓔꓬ ꓗꓪ ꓣꓳ ꓧꓪꓽ ꓗꓳꓹ ꓓꓵ ꓐꓱ ꓶ ꓓꓻ ꓡꓰ ꓓꓴ ꓡꓰ ꓓꓰꓽ ꓔꓬ ꓡ꓿ ꓕꓱ ꓡꓱ ꓟꓽ ꓥ꓿ ꓠꓬꓲꓸ ꓠꓬꓲ ꓠꓬ ꓢꓲ ꓒꓽ ꓬꓰ-ꓢꓴ ꓠꓬ ꓣꓳ ꓔꓯ ꓕꓱ ꓟ ꓕꓯꓽ ꓢꓲ ꓠꓯꓸ ꓟ ꓣꓳ ꓠꓲꓹ ꓟ ꓗꓪ ꓠꓻ ꓓꓴ ꓮꓽ ꓙꓵ ꓓꓻ ꓡꓰ ꓠꓹ ꓟ ꓧꓪꓽ ꓗꓳꓹ ꓓꓵ ꓡꓰ ꓟꓽ ꓞꓲ ꓠꓲꓹ ꓟ ꓗꓪ ꓓꓻ ꓡꓰ ꓠꓹ ꓟ ꓣꓳ ꓦ ꓶ ꓟꓬ ꓗꓪ ꓠꓻ ꓓꓴ ꓓꓴ ꓠꓹ ꓟ ꓮꓽ ꓙꓵ ꓢꓲ ꓒꓽ ꓬꓰ-ꓢꓴ ꓡꓰ ꓫꓬꓹ ꓖꓶ ꓠꓹ ꓟ ꓐꓱ ꓶ ꓣꓳ ꓠꓬ ꓬꓲ ꓔꓯ ꓙꓵꓻ ꓢꓲ ꓠꓬꓲ ꓘꓴꓻ ꓓꓰꓽ ꓠꓹ ꓟ ꓢꓲ ꓒꓽ ꓬꓰ-ꓢꓴ ꓣꓳ ꓔꓯ ꓕꓱ ꓡꓱ ꓐꓰ ꓠꓲꓹ ꓟ ꓙꓳ ꓡꓳ꓿